ꓮꓽ ꓙꓵ ꓢꓴ ꓧꓪ ꓧꓪ ꓪꓴ-ꓢ ꓠꓬ ꓣꓳ ꓐꓰ ꓕꓲ ꓪꓺꓼ ꓔꓬ ꓟ ꓥꓳ꓿ ꓣꓳ ꓙꓵꓻ ꓠꓲꓹ ꓙꓳ ꓢꓲ ꓫꓵꓽ ꓫꓬ ꓕꓳ ꓶ ꓝꓲ ꓗꓪ ꓐꓰ ꓪꓴ-ꓢ ꓔꓯ ꓙꓵꓻ ꓠ ꓗꓹ ꓡꓳ꓿ ꓙꓲ-ꓢꓴ ꓐꓰ ꓕꓲ ꓪꓺꓼ ꓙ ꓫꓱꓽ ꓢꓲ ꓣꓳ ꓙꓵꓻ ꓠꓲꓹ ꓔꓯ ꓟꓬꓽ ꓠꓬꓲ ꓕꓶꓻ ꓡꓰ ꓠꓹ ꓟ ꓪꓽ ꓘꓴ ꓠ ꓔ ꓡꓳ꓿ ꓣꓳ ꓙꓵꓻ ꓠꓲꓹ ꓕꓶꓻ ꓡꓰ ꓠꓹ ꓟ ꓫꓵꓽ ꓫꓬ ꓕꓳ ꓶ ꓝꓲ ꓗꓪ ꓐꓰ ꓐꓰ ꓟ ꓖꓶ ꓡ ꓥꓳ꓿ ꓟ-ꓕꓲ ꓕꓳ ꓶ 21 ꓕꓱ 21 ꓝꓲ ꓗꓪ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓴ ꓪꓽ ꓔꓯ ꓥꓪ ꓐꓰ ꓖꓶ ꓠꓬꓲ ꓠꓴ ꓪꓽ ꓙꓵꓻ ꓠꓲꓹ ꓙꓳ ꓢꓲ ꓟꓽ ꓓꓴꓽ ꓙꓽ ꓟꓬꓹ ꓕꓯ ꓠꓽ ꓘꓶꓽ ꓢꓶꓽ ꓜꓲ ꓔꓯ ꓬꓰ ꓗꓷ ꓟ ꓕꓱ ꓟ ꓡꓰ ꓟꓽ ꓞꓲ ꓪꓽ ꓚꓵ ꓕꓱ ꓕꓲ ꓚꓵ ꓔꓯ ꓠꓴ ꓕꓱ ꓗꓪ ꓐꓰ ꓙꓲꓽ ꓙꓲꓽ ꓢꓲ ꓬꓲ ꓡꓴꓽ ꓐꓱ ꓗꓪ ꓞꓰꓻ ꓓꓴꓽ ꓡꓰ ꓐꓯˍ ꓟꓲ ꓒꓬꓱꓼ ꓡ ꓥꓳ꓿ ꓟ-ꓕꓲ ꓕꓳ ꓶ 17 ꓕꓱ 20 ꓝꓲ ꓗꓪ ꓬꓰ-ꓢꓴ ꓡꓰ ꓬꓲ ꓪꓽ ꓔꓯ ꓠꓴ ꓪꓽ ꓙꓵꓻ ꓠꓲꓹ ꓟꓽ ꓡꓳꓼ ꓠꓬꓲ ꓥ ꓡꓳ꓿ ꓠꓴ ꓪꓽ ꓔꓯ ꓥꓪ ꓐꓰ ꓖꓶ ꓠꓬꓲ ꓠꓴ ꓪꓽ ꓙꓵꓻ ꓠꓲꓹ ꓠꓬ ꓪꓴꓽ ꓒꓲꓽ ꓫꓵꓸ ꓔꓲꓽ ꓢꓶꓽ ꓪꓴ ꓛꓲ ꓡꓰ ꓙꓳˍ ꓟꓲ ꓪꓽ ꓚꓵ ꓕꓱ ꓕꓲ ꓚꓵ ꓔꓯ ꓖꓳ ꓗꓪ ꓙꓲꓽ ꓙꓲꓽ ꓐꓯˍ ꓠꓬ ꓙꓲꓽ ꓙꓲꓽˍ ꓥꓳ꓿ ꓠꓴ ꓪꓽ ꓬꓰ ꓟꓽ ꓐ ꓡ ꓟ ꓔꓲꓽ ꓫꓵꓽ ꓟꓲ ꓟꓽ ꓙꓳ ꓐꓯˍ ꓡꓳ꓿ ꓟ-ꓘꓳ ꓕꓳ ꓶ 10 ꓕꓱ 52 ꓝꓲ ꓗꓪ ꓖꓳ ꓡꓱ ꓠꓬꓲ ꓬꓰ-ꓢꓴ ꓡꓰ ꓬꓲ ꓔꓯ ꓠꓴ ꓙꓲꓽ ꓛꓵˍ ꓡꓳ꓿ ꓠꓴ ꓙꓵꓻ ꓠꓲꓹ ꓡꓰ ꓠꓴ ꓔꓯ ꓓꓻ ꓡꓰ ꓝꓲꓳ ꓐꓯ ꓖꓶˍ ꓡꓳ꓿ ꓖꓳ ꓡꓱ ꓠꓬ ꓬꓲ ꓞꓼ ꓐꓰ ꓠꓬꓲ ꓟꓳꓻ ꓡ ꓢꓲ ꓬꓰ-ꓢꓴ ꓔꓯ ꓛꓳ ꓙꓰˍ ꓡꓳ꓿ ꓟ-ꓘꓳ ꓕꓳ ꓶ 11 ꓕꓱ 24 ꓝꓲ ꓗꓪ ꓠꓴ ꓪꓽ ꓔꓯ ꓥꓪ ꓐꓰ ꓖꓶˍ ꓠꓬꓲ ꓠꓴ ꓪꓽ ꓪꓽ ꓘꓴˍ ꓠꓬ ꓮꓸ ꓫꓵ ꓓꓰꓽˍ ꓟꓲ ꓟꓶ ꓡꓰꓳ ꓐꓰ ꓙꓵꓽˍ ꓠꓬ ꓟꓶˍ ꓥꓳ꓿ ꓦꓲ-ꓐꓱ-ꓣꓴ ꓕꓳ ꓶ 12 ꓕꓱ 2 ꓝꓲ ꓗꓪ ꓣꓳ ꓙꓵꓻ ꓠꓲꓹ ꓬꓲ ꓚꓬꓹ ꓐꓰ ꓣꓳ ꓙꓵꓻ ꓠꓲꓹ ꓔꓯ ꓪꓴꓽ ꓓꓰ ꓡꓰ ꓝꓲ ꓢꓴ ꓬꓰ-ꓢꓴ ꓔꓯ ꓟꓬ ꓔꓱꓹ ꓡꓳ ꓔ ꓡꓳ꓿ ꓬꓲ ꓠꓬ ꓬꓲ ꓟꓲꓽ ꓙꓬ ꓗꓪ ꓓꓻˍ ꓟ ꓗꓸ ꓛꓲ ꓓꓴ ꓪꓴꓸ ꓠꓬꓲ ꓫꓸ ꓔꓳ ꓫꓸ ꓒꓰꓼ ꓟ ꓔꓯ ꓟꓳꓻ ꓟꓽ ꓟꓴ ꓟꓴ ꓡꓰ ꓐꓳ ꓔꓶꓸ ꓓꓴ ꓗꓪ ꓫꓸ ꓙꓵˍ ꓟ ꓜꓲꓽ ꓢꓲ ꓪꓴ-ꓢ ꓙꓵꓽ ꓠꓬꓲꓸ ꓕꓲ ꓡꓰ ꓙ ꓕꓲ ꓛꓱꓽ ꓗꓪ ꓠꓬꓲ ꓠꓻ ꓡꓰꓳ꓿ ꓬꓲ-ꓩꓴ-ꓢꓳ ꓕꓳ ꓶ 2 ꓕꓱ 8 ꓝꓲ ꓗꓪ ꓐꓰ 9 ꓝꓲ ꓗꓪ ꓮ ꓡꓲꓳ ꓐꓰ ꓠꓬ ꓠꓴ ꓪꓽ ꓠꓽ ꓣꓱꓽ ꓛꓰ ꓗꓪ ꓐꓰ ꓙꓵꓻ ꓠꓲꓹ ꓑꓶꓸ ꓓꓴ ꓚꓱꓹ ꓟꓶ ꓗꓷ ꓟ ꓥ ꓡꓳ꓿ ꓕꓱ ꓟ ꓠꓽ ꓚꓲ ꓛꓬ ꓗꓪ ꓐꓰ ꓟꓽ ꓥ꓾ ꓪꓴ-ꓢ ꓡꓰ ꓫꓴ ꓥ ꓡꓳ꓿ ꓢꓯꓼ ꓟꓬ ꓟꓶˍ ꓟ ꓠꓬ ꓚꓲ ꓛꓬ ꓟꓬ ꓬꓰ ꓢꓯꓼ ꓕꓴˍ ꓟ ꓗꓪ ꓐꓰ ꓟꓽ ꓥ꓿ ꓖꓳ ꓡꓱ ꓠꓬꓲ ꓮꓽ ꓟ ꓟꓲ ꓘꓶꓽ ꓘꓹ ꓓꓴ ꓟꓽ ꓙꓳ꓿ ꓩꓲ-ꓡꓲ-ꓑꓲ ꯊꓳ ꓶ 4 ꓕꓱ 13 ꓝꓲ ꓗꓪ ꓥꓪ ꓔꓯ ꓢꓯꓼ ꓪꓳ ꓖꓶ ꓡ ꓢꓴ ꓗꓪ ꓐꓰ ꓮꓸ ꓫꓵˍ ꓟꓲ ꓥꓪ ꓬꓰ ꓐ ꓡ ꓡꓳ꓿ ꓬ-ꓗꓴ ꓕꓳ ꓶ 1 ꓕꓱ 3 ꓝꓲ ꓗꓪ ꓮ ꓡꓲꓳ ꓐꓰ ꓠꓬ ꓠꓴ ꓪꓽ ꓙꓵꓻ ꓠꓲꓹ ꓔꓯ ꓜꓻ ꓠꓬꓲˍ ꓟ ꓡꓰ ꓜꓲꓽ ꓘꓴ ꓠꓲꓹ ꓓꓳ ꓡ ꓝꓲˍ ꓟ ꓠꓴ ꓪꓽ ꓢꓷꓸˍ ꓡꓳ꓿ ꓬꓳ-ꓦ ꓕꓳ ꓶ 3 ꓕꓱ 16 ꓝꓲ ꓗꓪ ꓮ ꓟ ꓥ ꓟꓲ ꓬꓲ ꓔꓯ ꓙꓵꓻˍ ꓠꓬ ꓟꓽ ꓟꓶ ꓡꓰ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲ ꓖꓶ ꓗꓷ ꓗꓪ ꓛꓲ ꓟꓲ ꓠꓯ ꓢꓴ ꓤ ꓔꓯ ꓠꓲꓹ ꓠꓴˍ ꓡꓳ꓿ ꓬꓳ-ꓦ ꓕꓳ ꓶ 7 ꓕꓱ 38 ꓝꓲ ꓗꓪ ꓥꓪ ꓔꓯ ꓙꓵꓻ ꓢꓴ ꓠꓬ ꓪꓴ-ꓢ ꓕꓳ ꓶ ꓗꓪ ꓐꓯˍ ꓟ ꓡꓰ ꓐꓰ ꓬꓲ ꓠꓲꓸ ꓗꓪ ꓐꓰ ꓬꓲꓻ ꓙꓰ ꓬꓲ ꓢꓯꓸ ꓬꓲꓻ ꓓꓳ ꓡ ꓥꓳ ꓐꓯˍ ꓡꓳ꓿ 1 ꓗꓳ-ꓡꓲ-ꓔꓴ ꓕꓳ ꓶ 16 ꓕꓱ 13 ꓝꓲ ꓗꓪ ꓠꓴ ꓪꓽ ꓠꓬ ꓧꓪꓸ ꓛꓲ ꓛꓲ ꓔꓬ ꓙꓵꓻ ꓠꓲꓹ ꓗꓪ ꓕꓶꓻ ꓕꓶꓻ ꓡꓰ ꓦꓰꓼ ꓞꓹ ꓞꓳ ꓑꓸ ꓓꓽ ꓟ ꓡꓰ ꓐꓰ ꓬꓲ ꓢꓰꓽ ꓙꓳ ꓔꓬ꓿ ꓣꓳ-ꓟ ꓕꓳ ꓶ 10 ꓕꓱ 17 ꓝꓲ ꓗꓪ ꓖꓳ ꓡꓱ ꓠꓬꓲ ꓙꓲˍ ꓟ ꓗꓪ ꓶꓼ ꓓꓳ ꓫꓱꓹ ꓓꓳ ꓑ ꓙꓽ ꓟꓶˍ ꓟ ꓗꓪ ꓐꓰ ꓥ ꓢꓲ ꓶꓼ ꓓꓳ ꓫꓱꓹ ꓓꓳ ꓠꓬ ꓙꓲ-ꓢꓴ ꓐꓯ ꓘꓶ ꓥ ꓡꓳ꓿ ꓠ ꓠꓹ ꓘꓳ ꓣꓴ ꓢ ꓙꓲ ꓔꓯ ꓮ ꓖꓶ ꓫ ꓟꓳ ꓐꓰ ꓡꓳ ꓬꓰˍ ꓟ ꓫꓵꓽ ꓫꓬ ꓕꓳ ꓶ ꓝꓲ ꓗꓪ ꓐꓰ ꓦ ꓢꓰꓼ ꓪꓽ ꓣꓳ ꓓꓴ ꓬꓲꓼ ꓡꓯ꓿ ꓮꓽ ꓙꓵ ꓢꓴ ꓧꓪꓸ ꓧꓪ꓿